ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶ ꓟ ꓙꓲ ꓗꓪ ꓠꓬ ꓟꓶ ꓚꓲ ꓠꓽ ꓔꓴ ꓖꓴ ꓕꓳ ꓗꓪ ꓚꓳ ꓑ ꓮꓳ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓟꓸ ꓟ ꓤ ꓘꓶꓻ ꓗꓪ ꓞꓳ ꓤ ꓐꓬꓱꓽ ꓟꓽ ꓒꓬꓱꓼ ꓡ ꓢꓲ ꓕꓯ ꓢꓯꓼ ꓟꓬ ꓐꓯˍ ꓟ ꓙꓳˍ ꓡ꓿ ꓕꓲ ꓐꓱ ꓠꓬ ꓤ ꓠꓱ ꓔꓯ ꓧꓳꓹ ꓞꓰꓻ ꓗꓷ ꓟ ꓢꓰꓼ ꓗꓷ ꓟ ꓙꓳˍ ꓡꓳ꓿ ꓕꓱ ꓟ ꓠꓬ ꓝꓴꓲ ꓥ ꓡ ꓐꓰ ꓕꓱ ꓡꓰ ꓠ ꓠꓬꓲ ꓔ ꓡꓳ꓿ ꓥ ꓪ ꓐꓯ ꓮꓳ ꓡꓰ ꓠ ꓠꓬꓲˍ ꓟ ꓠꓬ ꓠ ꓠꓬꓲ ꓒꓵꓽˍ ꓟ ꓕꓲ ꓟ ꓥ ꓡꓳ꓿ ꓟꓸ ꓟ ꓤ ꓘꓶꓻ ꓗꓪ ꓞꓳ ꓤ ꓐꓬꓱꓽ ꓟꓽ ꓒꓬꓱꓼ ꓡ ꓢꓲ ꓕꓯ ꓦ ꓐꓯˍ ꓟ ꓢꓯꓼ ꓟꓬ ꓙꓳˍ ꓡ ꓐꓰ ꓕꓱ ꓡꓰ ꓠ ꓠꓬꓲˍ ꓟ ꓔꓯ ꓐꓯ ꓟꓸ ꓖꓶ ꓠꓹ ꓟ ꓠꓬ ꓮꓽ ꓘꓶꓸ ꓫꓸ ꓔ ꓟ ꓕꓲ ꓫꓵꓽ ꓥ ꓪ꓿ ꓞꓳ ꓤ ꓕꓲ ꓣꓳˍ ꓐꓰ ꓕꓲ ꓣꓳ ꓐꓯˍ ꓟ ꓟꓽ ꓪꓳꓼ ꓡꓯꓽ ꓘꓳ ꓐꓷ꓿ ꓦ ꓐꓯˍ ꓟ ꓢꓯꓼ ꓟꓬ ꓟꓽ ꓙꓳˍ ꓢꓲ ꓕꓲ ꓐꓱ ꓠꓬ ꓞꓳ ꓤ ꓟꓽ ꓥ ꓢꓲ ꓕꓲ ꓐꓱ ꓠꓬ ꓟꓽ ꓢꓯꓸ ꓔ ꓢꓲ ꓕꓱ ꓡꓱ ꓐꓯ ꓢꓴ ꓥ ꓟꓲ ꓙꓳˍ ꓡꓳ꓿ ꓕꓱ ꓡꓱ ꓐꓯˍ ꓕꓯ ꓟꓸ ꓟ ꓤ ꓘꓶꓻ ꓗꓪ ꓓꓽ ꓪꓴꓸ ꓒꓬꓱꓼ ꓡ ꓟ ꓖꓳ ꓟ ꓤ ꓠꓱ ꓠꓬ ꓢꓯꓼ ꓟꓽ ꓙꓳˍ ꓢꓲ ꓪꓴꓽ ꓡ ꓟꓴ ꓡ ꓟ ꓟꓽ ꓙꓳ ꓢꓲ ꓮꓸ ꓫꓵ ꓥ ꓟꓲ ꓬꓰ ꓟꓽ ꓗꓴꓸ꓾ ꓮꓸ ꓫꓵ ꓥ ꓟꓲ ꓓꓵꓽ ꓙꓽ ꓟꓽ ꓗꓴꓸ ꓐꓰ ꓕꓱ ꓡꓱ ꓐꓯ ꓔꓬ ꓟ ꓥ ꓡꓳ꓿ ꓖꓳ ꓡꓱ ꓥ ꓟꓲ ꓖꓳ ꓡꓱ ꓞꓳ ꓤ ꓐꓬꓱꓽ ꓟꓽ ꓛꓱꓼ ꓡ ꓢꓲ ꓟ ꓤ ꓘꓶꓻ ꓗꓪ ꓟ ꓤ ꓠꓱ ꓔꓯ ꓛꓳꓽ ꓠꓬꓲ ꓠꓬ ꓬꓲ ꓠꓬ ꓢꓯꓸ ꓔꓬ ꓟ ꓞꓳ ꓤ ꓕꓲ ꓣꓳˍ ꓡꓰ ꓐꓰ ꓬꓲˍ ꓟ ꓟꓬꓱꓽ ꓮꓽ ꓘꓶꓸ ꓙꓳˍ ꓡꓳ꓿ ꓐꓯ ꓥꓳ ꓐꓯ ꓠꓬ ꓧꓪꓽ ꓗꓳ ꓓꓵꓽ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓡꓳ꓿ ꓖꓳ ꓟ ꓡꓰ ꓟꓽ ꓞꓲ ꓞꓳ ꓤ ꓕꓲ ꓣꓳˍ ꓡꓰ ꓐꓰ ꓬꓲ ꓤ ꓙꓲ ꓐ ꓡ ꓟ ꓙꓳˍ ꓡꓳ꓿ ꓞꓳ ꓤ ꓕꓲ ꓣꓳˍ ꓡꓰ ꓐꓰ ꓡꓱꓸˍ ꓟ ꓙꓳˍ ꓡꓳ꓿ ꓖꓳ ꓟ ꓪꓴꓸ ꓠꓬꓲ ꓠꓲ ꓞꓳ ꓤ ꓐꓬꓱꓽ ꓟꓽ ꓒꓬꓱꓼ ꓡ ꓢꓲ ꓥ ꓟꓲ ꓬꓲ ꓠꓬ ꓞꓳ ꓤ ꓕꓲ ꓣꓳˍ ꓡꓰ ꓐꓰ ꓢꓯꓸ ꓔꓬ ꓟ ꓥ ꓡꓳ꓿ ꓞꓳ ꓤ ꓕꓲ ꓣꓳˍ ꓡꓰ ꓐꓰ ꓢꓯꓸ ꓔꓬ ꓟ ꓥ ꓠꓬ ꓬꓲ ꓠꓯꓸꓼ ꓗꓪ ꓥ ꓟꓲ ꓢꓯꓼ ꓟꓬ ꓙꓳˍ ꓟ ꓥ ꓡꓳ ꓐꓰ ꓕꓱ ꓡꓱ ꓐꓯˍ ꓐꓷ꓿ ꓟꓬ ꓞꓲꓽ ꓔꓯ ꓢꓲ ꓓꓻ ꓒ ꓓꓽ ꓟ ꓑꓳ-ꓩꓯ-ꓢ ꓙꓰ-ꓣꓴ ꓡꓰ ꓙꓰ-ꓠꓴ ꓐꓯ ꓢꓴ ꓟ ꓡꓰ ꓮ ꓡꓲ ꓐꓯ ꓥ ꓐꓯ ꓠꓬ ꓤ ꓑꓸ ꓤ ꓐꓰ ꓤ ꓟꓶ ꓤ ꓑꓯꓹ ꓡꓯꓽ ꓘꓳ ꓓꓳ ꓗꓯ ꓠꓬ ꓥꓪ ꓦꓬꓼ ꓡꓳꓼ ꓡ ꓟ ꓦꓬꓼ ꓠꓬꓲ ꓗꓪ ꓚꓳꓸˍ ꓡꓰ ꓐꓰ ꓞꓳ ꓤ ꓕꓲ ꓣꓳˍ ꓡꓰ ꓐꓰ ꓢꓯꓸ ꓡ ꓟ ꓥ ꓡꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓠꓬꓲꓸ ꓠꓬꓲ ꓘꓴ ꓶ ꓞꓳ ꓠꓬ ꓮ ꓡꓲ ꓐꓯ ꓥ ꓐꓯ ꓠꓬ ꓤ ꓘꓶꓻ ꓗꓪ ꓟ ꓤ ꓠꓱ ꓠꓬ ꓧꓪꓽ ꓗꓳꓸ ꓓꓱꓽ ꓑꓯꓹ ꓡꓯꓽ ꓘꓳˍ ꓟ ꓦꓬꓼ ꓠꓬꓲ ꓗꓪ ꓚꓳꓸˍ ꓡꓰ ꓐꓰ ꓞꓳ ꓤ ꓢꓳꓼ ꓔ ꓥ꓿ ꓕꓱ ꓟ ꓔꓯ ꓐꓬꓱꓻ ꓡꓰ ꓠ ꓬꓲ ꓟꓽ ꓓ꓾ ꓢꓰꓼ ꓟꓽ ꓓ ꓐꓰ ꓕꓱ ꓡꓱ ꓐꓯˍ ꓡꓳ꓿ ꓘꓴ ꓶ ꓞꓳ ꓗꓪ ꓟ ꓙꓵꓽ ꓗ ꓥ ꓟ ꓗ ꓠ ꓡꓳꓹ ꓪꓴꓸ ꓐꓴ ꓓꓰ ꓐꓯˍ ꓟ ꓠꓻ ꓐꓽ 1398 ꓗꓪ ꓠꓬ ꓮ ꓡꓲ ꓐꓯˍ ꓥ ꓐꓯˍ ꓠꓬ ꓮꓽ ꓐꓳ ꓫꓵꓸ ꓐꓯˍ ꓟ ꓟꓹ ꓟ ꓤ ꓘꓶꓻ ꓗꓪ ꓚꓳ ꓤ ꓠꓱ ꓔꓯ ꓢꓰꓼ ꓢꓴ ꓤ ꓠꓱ ꓔꓯ ꓧꓳꓹ ꓞꓰꓻ ꓢꓴ ꓕꓱ ꓡꓱ ꓬꓰ ꓢꓴ ꓠꓬ ꓡ-ꓔꓯ ꓢꓯꓼ-ꓔꓯ-ꓢꓲ-ꓬꓰ ꓮꓯꓼ-ꓢꓲ-ꓗꓷ-ꓟꓬꓱ-ꓠꓲ-ꓗꓷ-ꓫꓲ ꓐꓯˍ ꓟ ꓬꓲ ꓔꓱꓹ ꓬꓲ ꓘꓴ ꓜꓲ ꓞꓳ ꓗꓪ ꓐꓰ ꓕꓼ ꓡꓰˍ ꓟ ꓐꓯˍ ꓟ ꓕꓱ ꓡꓱ ꓫꓵꓽ ꓐꓯ ꓟꓶˍ ꓥ ꓐꓰ ꓕꓱ ꓡꓱ ꓐꓯˍ ꓡꓳ꓿ ꓐꓯ ꓟꓴ ꓢꓯꓸ ꓟ ꓠꓬ ꓘꓴ ꓜꓲ ꓞꓳ ꓗꓪ ꓐꓰ ꓠꓴ ꓔꓯ ꓠꓬ ꓕꓼ ꓩꓸ ꓡꓳ ꓐꓯ ꓟꓽ ꓛꓲ ꓬꓲ ꓔꓱꓹ ꓕꓼˍ ꓟ ꓗꓷ ꓡꓯꓼ ꓓꓴ ꓟ ꓥ ꓪ꓿ ꓠꓴ ꓤ ꓠꓱ ꓔꓯ ꓧꓳꓹ ꓞꓰꓻ ꓗꓷ ꓟ ꓔꓯ ꓦꓬꓼ ꓗꓪ ꓚꓳˍ ꓡꓰ ꓠꓴ ꓠꓬ ꓘꓴ ꓜꓲ ꓞꓳ ꓟꓽ ꓗꓷ ꓡꓰꓳ꓿ ꓐꓯ ꓟꓴ ꓢꓯꓸ ꓟ ꓠꓬ ꓠꓴ ꓔꓯ ꓕꓼ ꓩꓸ ꓥꓳ ꓐꓯ ꓟꓽ ꓛꓲ ꓛꓲ ꓥꓳꓽ ꓡꓰ ꓕꓽ ꓡꓰ ꓐꓰ ꓠꓴ ꓠꓬ ꓘꓴ ꓜꓲ ꓞꓳ ꓟꓽ ꓗꓷ ꓡꓰꓳ꓿ ꓘꓴ ꓜꓲ ꓞꓳ ꓕꓲ ꓣꓳ ꓗꓷ ꓡꓰ ꓠꓹ ꓟ ꓠꓴ ꓠꓬ ꓝꓴꓲ ꓬꓲꓹ ꓠ ꓡꓳꓽ ꓥ ꓐꓰ ꓕꓱ ꓡꓱ ꓐꓯˍ ꓟ ꓥ ꓡꓳ꓿ ꓠꓬꓲꓸ ꓠꓬꓲ ꓤ ꓠꓱ ꓧꓳꓽ ꓞꓰꓻˍ ꓟ ꓚꓱꓹ ꓮꓽ ꓟꓬꓹ ꓫꓵꓽ ꓕꓱ ꓡꓱ ꓙꓳˍ ꓐꓴ ꓥ꓿ ꓠꓬꓲꓸ ꓠꓬꓲ ꓞꓳ ꓤ ꓮꓽ ꓟꓬꓹ ꓢꓷꓸ ꓔ ꓟ ꓕꓲ ꓫꓵꓽ ꓠꓬ ꓪ-ꓗꓬꓴ ꓢ-ꓫꓵ ꓟꓯ-ꓔꓳ ꓐꓯˍ ꓟ ꓕꓱ ꓟ ꓠꓬ ꓙꓽ ꓟꓶ ꓦꓲ ꓚꓲꓹ ꓙꓽ ꓗꓪ ꓐꓰ ꓤ ꓘꓶꓻ ꓗꓪ ꓟ ꓤ ꓠꓱ ꓔꓯ ꓚꓰꓼ ꓓꓳ ꓗꓷˍ ꓟ ꓕꓱ ꓡꓱ ꓚꓰꓼ ꓓꓳˍ ꓕꓯ ꓤ ꓠꓱ ꓠꓬ ꓙꓽ ꓘꓶꓻ ꓗꓪ ꓛꓲ ꓕꓯ ꓬꓲ ꓧꓶꓽ ꓕꓲ ꓞꓳꓹ ꓗꓷ ꓡꓰ ꓢꓲ ꓬꓲ ꓐꓽ ꓗꓪ ꓕꓱ ꓡꓱ ꓓꓳ ꓡ ꓓꓴ ꓟ ꓥ ꓪ꓿ ꓠꓬꓲꓽ ꓫꓵꓽ ꓕꓲ ꓫꓵꓽ ꓠꓬ ꓗꓸ ꓔꓲ ꓮꓸ ꓟꓯ-ꓔꓳ ꓐꓯˍ ꓟ ꓥ ꓡꓳ꓿ ꓤ ꓘꓶꓻ ꓗꓪ ꓟ ꓤ ꓠꓱ ꓔꓯ ꓬꓲ ꓧꓶꓽ ꓓꓶ ꓩꓴˍ ꓟ ꓶꓻ ꓩꓴˍ ꓟ ꓚꓱꓹ꓿ ꓢ ꓫꓵꓽ ꓕꓲ ꓫꓵꓽ ꓠꓬ ꓢ-ꓙꓲ-ꓗ ꓟꓯ-ꓔꓳ ꓐꓯˍ ꓟ ꓘꓶꓽ ꓢꓷꓸ ꓠꓲ ꓤ ꓠꓱ ꓔꓯ ꓣꓳ ꓓꓳ ꓗꓷˍ ꓟ ꓚꓱꓹ꓿ ꓡꓲ ꓫꓵꓽ ꓕꓲ ꓫꓵꓽ ꓠꓬ ꓢꓸ ꓟꓯ-ꓔꓳ ꓐꓯˍ ꓟ ꓟꓬ ꓞꓲꓼ ꓗꓸ ꓢꓲ ꓕꓴ ꓢꓲ ꓣꓳ ꓗꓷˍ ꓟ ꓚꓱꓹ ꓥ ꓡꓳ꓿ ꓠꓱꓸ ꓐꓯꓼ ꓮꓽ ꓟꓬꓹ ꓫꓵꓽ ꓕꓱ ꓡꓱ ꓙꓳˍ ꓟ ꓥ ꓪ꓿ ꓠꓬꓲꓸ ꓢꓰꓼ ꓩꓴˍ ꓟ ꓟꓬ ꓞꓲꓼ ꓜꓽˍ ꓟ ꓢꓲꓹ ꓚꓰ ꓡꓳ ꓚꓰ ꓜꓽˍ ꓟ ꓢꓲꓹ ꓗꓪꓸ ꓙꓰ ꓜꓽˍ ꓟ ꓢꓲꓹ ꓛꓬ ꓡꓳ ꓛꓬ ꓜꓽˍ ꓟ ꓕꓱ ꓡꓱ ꓫꓵꓽ ꓮꓽ ꓟꓬꓹ ꓫꓵꓽ ꓕꓱ ꓡꓱ ꓬꓰˍ ꓟ ꓙꓳˍ ꓐꓷ꓿ ꓕꓱ ꓟ ꓮꓽ ꓙꓵ ꓔꓯ ꓠꓬꓲꓸ ꓠꓬꓲ ꓘꓴ ꓜꓲ ꓞꓳ ꓠꓬ ꓬꓲꓻ ꓠꓹ ꓟ ꓙꓵꓽ ꓪ ꓖꓶ ꓔ ꓟ ꓟꓽ ꓙꓳ꓿ AD 80 ꓘꓳꓼ ꓗꓪ ꓚꓳꓸ ꓠꓲ 110 ꓘꓳꓼ ꓠꓬꓲꓽ ꓗꓴꓸ ꓚ ꓗꓪ ꓡꓲ ꓠꓲ ꓛꓱꓽ ꓟꓽ ꓟꓳꓻ ꓢꓲꓽ ꓟ ꓤ ꓠꓱ ꓔꓯ ꓢꓰꓼˍ ꓟ ꓠꓬ ꓞꓳ ꓤ ꓢꓰꓼˍ ꓟ ꓥ ꓡꓳ ꓐꓰ ꓕꓱ ꓡꓱ ꓐꓯ ꓔ ꓟ ꓙꓳ ꓐꓷ꓿ ꓔꓲ ꓓꓳ ꓛꓬ ꓐꓯˍ ꓟ ꓠꓯꓸꓼ ꓗꓪ ꓐꓳ ꓔ ꓟ ꓥ ꓡꓳ꓿ ꓕꓱ ꓟ ꓡꓰ ꓐꓰ ꓠꓱꓸ ꓐꓯꓼ ꓗꓪ ꓥ ꓟꓲ ꓮꓽ ꓟꓬꓹ ꓔꓶꓸ ꓗꓪ ꓕꓲ ꓞꓲꓼ ꓡꓰ ꓕꓲ ꓞꓲꓼ ꓕꓲ ꓜꓶꓻ ꓡꓰ ꓕꓲ ꓜꓶꓻ ꓗꓪ ꓤ ꓘꓶꓻ ꓗꓪ ꓚꓳ ꓤ ꓠꓱ ꓔꓯ ꓧꓳꓽ ꓞꓰꓻ ꓗꓷ ꓟ ꓠꓬ ꓞꓳ ꓢꓰꓼ ꓟ ꓥ ꓡꓳ ꓐꓰ ꓕꓱ ꓡꓰ ꓐꓯ ꓔ ꓟ ꓮꓽ ꓟꓬꓹ ꓙꓳ ꓐꓷ꓿ ꓘꓴ ꓜꓲ ꓞꓳ ꓗꓪ ꓟ ꓢꓷꓸ ꓠꓲꓹ ꓙꓳ ꓒ ꓐꓴ ꓕꓳ ꓶ ꓐꓳ ꓒ ꓐꓴ ꓥ ꓟꓲ ꓤ ꓘꓶꓻ ꓗꓪ ꓟ ꓤ ꓠꓱ ꓔꓯ ꓢꓰꓼ ꓟ ꓠꓬ ꓞꓳꓹ ꓓꓽ ꓟ ꓥ ꓡꓳ ꓐꓰ ꓕꓱ ꓡꓰ ꓮꓽ ꓟꓬꓹ ꓐꓯ ꓔ ꓟ ꓙꓳ ꓐꓷ꓿ ꓔꓲ ꓒ ꓪꓸ ꓔꓲ ꓑꓲꓹ ꓣꓴ ꓞꓲ ꓕꓲ ꓡꓰ ꓮ ꓡꓲ ꓐꓯ ꓔ ꓟ ꓙꓳ ꓥ ꓐꓯ ꓠꓬ ꓤ ꓠꓱ ꓬꓲ ꓟꓹ ꓟ ꓠꓬ ꓠꓻ ꓫꓵꓽ ꓙꓳ ꓢꓷ ꓬꓲ ꓔꓯ ꓟꓽ ꓫꓬꓹ ꓖꓶ ꓤ ꓠꓱ ꓔꓯ ꓟꓽ ꓣꓳ ꓓꓳ ꓗꓷ ꓠꓬ ꓫꓵꓻ ꓡ ꓓꓰꓳ ꓐꓯ ꓕꓯꓽ ꓢꓲ ꓠꓲ ꓬꓴ-ꓓ ꓥ꓿ ꓕꓱ ꓡꓱ ꓫꓵꓽ ꓟꓽ ꓥ ꓠꓬ ꓟꓹ ꓟ ꓤ ꓘꓶꓻ ꓗꓪ ꓙꓳ ꓤ ꓠꓱ ꓔꓯ ꓢꓰꓼ ꓟꓽ ꓓ ꓐꓰ ꓬꓲ ꓡꓰ ꓕꓱ ꓡꓱ ꓐꓯ ꓔ ꓟ ꓙꓳ ꓡꓳ꓿ ꓖꓳ ꓟ ꓡꓰ ꓐꓰ ꓕꓱ ꓡꓰ ꓔꓲ ꓒ ꓪꓸ ꓔꓲ ꓕꓲ ꓣꓳ ꓡꓰ ꓕꓲ ꓣꓳ ꓥ ꓟꓲ ꓕꓱ ꓡꓱ ꓐꓯ ꓔ ꓟ ꓙꓳ ꓡꓳ꓿ ꓘꓴ ꓞꓳ ꓡꓰ ꓐꓯ ꓔ ꓟ ꓠꓬ ꓤ ꓠꓱ ꓧꓳꓹ ꓞꓰꓻ ꓗꓷ ꓟ ꓤ ꓘꓶꓻ ꓗꓪ ꓙꓳ ꓤ ꓠꓱ ꓔꓯ ꓢꓰꓼ ꓟ ꓕꓱ ꓟ ꓠꓬ ꓬꓲ-ꓓ ꓥ ꓐꓰ ꓮ ꓕꓯ ꓥ ꓟꓲ ꓐꓯ ꓟꓽ ꓐ ꓡ ꓟ ꓮ ꓕꓯ ꓥ ꓟꓲ ꓡꓶꓸ ꓟꓽ ꓐ ꓡ ꓟ ꓕꓲ ꓫꓵꓽ ꓥ ꓡꓳ꓿ ꓮ ꓡꓲꓳ ꓐꓯ ꓠꓬ ꓢꓲꓽ ꓫꓬ ꓕꓶꓽ ꓗꓪ ꓟꓴꓽ ꓗꓪ ꓕꓶꓽ 100 ꓕꓱ 3 ꓝꓲꓸ ꓟꓴꓽ ꓗꓪ ꓕꓶꓽ 139 ꓕꓱ 12 ꓝꓲꓸ ꓗꓪ ꓮ ꓡꓲ ꓐꓯ ꓥ ꓐꓯ ꓠꓬ ꓪꓴ-ꓢ ꓠꓬ ꓬꓲ ꓐꓲ ꓶ ꓣꓳ ꓔꓯ ꓚꓰꓼ ꓔ ꓟ ꓥ ꓡꓳ꓿ ꓟꓹ ꓟ ꓤ ꓘꓶꓻ ꓗꓪ ꓗꓶ ꓔ ꓟ ꓥ ꓡꓳ ꓐꓰ ꓕꓱ ꓡꓱ ꓐꓯ ꓡꓳ꓿ ꓖꓳ ꓟ ꓡꓰ ꓐꓰ ꓕꓲ ꓡꓰ ꓢꓯꓸ ꓔꓬ ꓟ ꓪꓴ-ꓢ ꓡꓯꓼ ꓫꓴ ꓕꓱ ꓟ ꓢꓯꓼ ꓟꓬ ꓠꓬ ꓪꓴ-ꓢ ꓕꓲ ꓣꓳ ꓡꓰ ꓚꓵ ꓚꓵ ꓢꓲ ꓒꓽ ꓥ ꓡꓳ ꓐꓰ ꓟ-ꓕꓲ ꓕꓶ 25 ꓕꓱ 14 ꓝꓲꓸ ꓗꓪ ꓐꓰ 30 ꓝꓲꓸ ꓗꓪ ꓛꓲ ꓡꓴꓽ ꓘꓹ ꓕꓶ 19 ꓕꓱ 12 ꓝꓲꓸ ꓗꓪ ꓐꓰ 27 ꓝꓲꓸ ꓕꓱ ꓡꓱ ꓐꓯ ꓔ ꓡꓳ꓿ ꓖꓳ ꓟ ꓡꓰ ꓐꓰ ꓕꓲ ꓡꓰ ꓓꓳ ꓙꓰ ꓕꓶ 20 ꓕꓱ 13 ꓝꓲꓸ ꓟ-ꓕꓲ ꓕꓶ 5 ꓕꓱ 21 ꓝꓲꓸ ꓗꓪ ꓠꓬ ꓡ ꓞꓳ ꓕꓽ ꓢꓰꓽ ꓐꓰ ꓕꓱ ꓡꓱ ꓐꓯ ꓔ ꓡꓳ꓿ ꓖꓳ ꓟ ꓪꓴꓸ ꓠꓬꓲ ꓠꓲ ꓤ ꓘꓶꓻ ꓗꓪ ꓤ ꓠꓱ ꓔꓯ ꓢꓰꓼ ꓟ ꓥ ꓟꓲ ꓡ ꓞꓳ ꓢꓰꓼ ꓟ ꓥ ꓟ ꓪꓴꓸ ꓠꓬꓲ ꓠꓲ ꓘꓴ ꓞꓳ ꓠꓬ ꓢꓰꓼ ꓟꓽ ꓓ ꓐꓰ ꓕꓱ ꓡꓱ ꓐꓯ ꓟ ꓥ ꓪ꓿ ꓘꓴ ꓞꓳ ꓠꓬ ꓤ ꓑꓸ ꓤ ꓐꓰ ꓤ ꓟꓶ ꓤ ꓧꓪꓽ ꓗꓳ ꓓꓱꓽ ꓑꓯꓹ ꓡꓯꓽ ꓧꓳ ꓢꓷ ꓤ ꓘꓶꓻ ꓗꓪ ꓙꓳ ꓡ ꓟ ꓕꓲ ꓠꓬꓲ ꓗꓪ ꓚꓳꓸ ꓡꓰ ꓛꓱꓽ ꓟꓳꓻ ꓡ ꓗꓪ ꓛꓲ ꓤ ꓠꓱ ꓔꓯ ꓧꓳꓹ ꓞꓰꓻ ꓟꓽ ꓓ ꓟꓬ ꓞꓲꓼ ꓤ ꓟꓽ ꓓ ꓢꓰꓼ ꓟꓽ ꓓ ꓐꓰ ꓕꓱ ꓡꓱ ꓐꓯ ꓟ ꓥ ꓡꓳ꓿ ꓠ ꓠꓬꓲ ꓟ ꓔꓯ ꓕꓱ ꓕꓲ ꓘꓳ ꓗꓪ ꓠꓽ ꓢꓲ ꓓꓴ ꓥꓳ꓿